ꓠꓬꓲ ꓟꓲ ꓙꓵꓻ ꓕꓱ ꓟ ꓠꓯꓸꓼ ꓗꓪ ꓮꓽ ꓟ ꓔꓬ ꓖꓴ ꓗꓪ ꓮꓽ ꓟ ꓔꓬ ꓥ ꓟꓲ ꓟꓲꓽ ꓦꓲ ꓢꓯꓼ ꓚꓱꓹ ꓗꓪ ꓐꓰ ꓕꓱ ꓡꓱ ꓙꓻ ꓡꓯꓽ ꓘꓳ ꓠꓹ ꓟ ꓬꓲ ꓙꓵꓻ ꓘꓳ ꓣꓴ ꓟꓶ ꓡꓰ ꓠꓬꓲ ꓮꓽ ꓘꓶꓸ ꓠꓲꓹ ꓗꓪꓽ ꓫꓸ ꓥ꓿ ꓠꓬꓲ ꓟꓲ ꓣꓳ ꓪꓴ-ꓢ ꓬꓲ ꓐꓯ ꓘꓶꓽ ꓗꓪ ꓐꓰ ꓢꓯꓼ ꓖꓶ ꓙꓻ ꓡꓯꓽ ꓘꓳ ꓠꓲꓹ ꓫꓵˍ ꓟ ꓟꓸ ꓟꓲ ꓬꓲ ꓕꓲ ꓟꓳꓼ ꓠꓬ ꓗꓴꓷꓼ ꓡꓲꓽ ꓐꓯˍ ꓟ ꓗꓪ ꓐꓰ ꓙꓻ ꓡꓯꓽ ꓘꓳ ꓓꓴ ꓥ ꓪ꓿ ꓗꓴꓷꓼ ꓗꓪ ꓟ ꓡꓲꓽ ꓤ ꓒꓲ ꓤ ꓟꓴꓽ ꓗꓪ ꓗꓴꓷꓼ ꓬꓲ ꓡꓲꓽ ꓟꓲ ꓠꓯ ꓗꓴꓷꓼ ꓬꓲ ꓡꓲꓽ ꓮꓸ ꓫꓵ ꓐꓯ ꓖꓶ ꓗꓴꓷꓼ ꓗꓪ ꓔꓬ ꓢꓴ ꓬꓲ ꓡꓲꓽ ꓛꓳ ꓠ ꓔ ꓟ ꓙ ꓖꓴ ꓗꓪ ꓐꓰ ꓢꓯꓼ ꓖꓶ ꓡꓯꓽ ꓘꓳ ꓓꓴ ꓥ ꓪ꓿ ꓟ-ꓕꓲ 3 ꓕꓱ 2 ꓝꓲꓸ ꓗꓪ ꓕꓱ ꓡꓱ ꓐꓳ ꓔ ꓡꓳ꓿ 3 ꓕꓱ 2 ꓝꓲꓸ ꓟꓴꓽ ꓗꓪ ꓗꓴꓷꓼ ꓠꓶꓽ ꓡꓺꓳ꓾ ꓠꓴ ꓪꓽ ꓠꓲꓹ ꓟ ꓡꓶꓸ ꓐꓯˍ ꓡꓳ꓿ ꓟꓴꓽ ꓗꓪ ꓗꓴꓷꓼ ꓠꓶꓽ ꓡ ꓪ꓾ ꓛꓲ ꓡ ꓪ꓾ ꓠꓴ ꓪꓽ ꓠꓲꓹ ꓟ ꓡꓶꓸ ꓐꓰ ꓖꓳ ꓓꓱ ꓔꓲꓹ ꓖꓶ ꓢꓴ ꓬꓳ-ꓦ ꓡꓰ ꓕꓱ ꓡꓱ ꓐꓯˍ ꓐꓷ꓿ ꓠꓲꓹ ꓟ ꓡꓶꓸ ꓐꓯˍ ꓟ ꓠꓬ ꓟꓴꓽ ꓗꓪ ꓗꓴꓷꓼ ꓛꓲ ꓡ ꓪ꓾ ꓪꓴꓸ ꓗꓪ ꓓꓵꓽ ꓠ ꓠꓹ ꓔ ꓓꓴ ꓟ ꓬꓲ ꓡꓲꓹ ꓬꓲ ꓒꓲꓼ ꓢꓴ ꓡꓯ ꓐꓯˍ ꓟ ꓬꓲ ꓟꓸ ꓟꓲꓽ ꓥ ꓡꓳ꓿ ꓗꓴꓷꓼ ꓬꓲ ꓫꓵꓽ ꓕꓲ ꓟ ꓗꓪ ꓓꓵꓽ ꓓꓴ ꓬꓰ ꓕꓯ ꓠꓬ ꓮ ꓡꓲ ꓬꓰ ꓠ ꓔ ꓟ ꓡꓲꓽ ꓤ ꓒꓲ ꓤ ꓟꓸ ꓠ ꓔ ꓟ ꓬꓲ ꓡꓲꓽ ꓙꓳˍ ꓥ꓿ ꓖꓳ ꓡꓱ ꓠꓬꓲ ꓠꓴ ꓪꓽ ꓪꓴꓸ ꓡꓰ ꓔꓲ ꓓꓵꓽ ꓠꓹ ꓟ ꓥꓪ ꓠꓴꓽ ꓖꓶ ꓢꓪꓸ ꓥꓳ ꓐꓯ ꓥꓳ ꓐꓯ ꓠꓽ ꓠꓲ ꓓꓵꓽ ꓙ ꓒꓳꓹ ꓬꓲꓼ ꓡ ꓟ ꓖꓳ ꓓꓱꓽ ꓟ ꓔꓲꓹ ꓡꓯ ꓐꓰ ꓖꓳ ꓓꓱꓽ ꓔꓲꓹ ꓖꓶ ꓢꓴ ꓬꓳ-ꓦ ꓡꓰ ꓟꓴꓽ ꓗꓪ ꓗꓴꓷꓼ ꓠꓶꓽ ꓡꓺꓳ ꓐꓰ ꓬꓰ-ꓢꓴ ꓟꓲꓽ ꓕꓯꓽ ꓢꓲ ꓗꓪ ꓕꓱ ꓡꓱ ꓢꓷꓸ ꓙ ꓟꓳ ꓙ ꓐꓷ꓿ ꓬꓰ-ꓢꓴ ꓕꓱ ꓟ ꓓꓳ ꓡ ꓟ ꓠꓬ ꓘꓴ ꓜꓲ ꓞꓳ ꓔꓶ ꓠꓹ ꓟ꓾ ꓘꓴ ꓜꓲ ꓞꓳ ꓠꓬ ꓟꓴꓽ ꓗꓪ ꓗꓴꓷꓼ ꓗꓪ ꓟ ꓡ ꓞꓳ ꓥ ꓢꓲ ꓘꓴ ꓜꓲ ꓞꓳ ꓔꓶ ꓠꓹ ꓟ ꓣꓱꓽ ꓛꓰ ꓦꓬꓼ ꓠꓬꓲ ꓕꓲ ꓡꓶꓸ ꓓꓳ ꓡ ꓠꓹ ꓟ ꓐꓱ ꓬꓰ-ꓢꓴ ꓕꓱ ꓡꓱ ꓡ ꓔꓬ ꓟ ꓥꓳ꓿ ꓬꓲ ꓟꓲꓽ ꓕꓯꓽ ꓢꓲ ꓗꓪ ꓢꓷꓸ ꓙ ꓟꓳ ꓙ ꓢꓴ ꓠꓬ ꓟꓴꓽ ꓗꓪ ꓗꓴꓷꓼ ꓠꓶꓽ ꓡꓺꓳ꓾ ꓪꓴꓸ ꓗꓪ ꓓꓵꓽ ꓠꓹ ꓟ ꓬꓲ ꓒꓲꓼ ꓬꓲ ꓡꓲꓽ ꓟ ꓙꓲ ꓙꓲ ꓢꓴ ꓡꓯ ꓐꓰ ꓟꓸ ꓔ ꓟ ꓐꓯ ꓘꓶꓽ ꓕꓲ ꓟ ꓥ ꓐꓷ꓿ ꓖꓳ ꓡꓱ ꓠꓬꓲ ꓟꓴꓽ ꓗꓪ ꓗꓴꓷꓼ ꓡꓲꓽ ꓗꓪ ꓗꓴꓷꓼ ꓡꓲꓽ ꓠꓯꓸꓼ ꓗꓪ ꓡꓳꓸ ꓠꓬꓹ ꓕꓯ ꓦꓲ ꓘꓶꓽ ꓛꓲ ꓡꓳꓸ ꓢꓷꓸ ꓡꓰ ꓓꓴ ꓙꓳˍ ꓡꓳ꓿ ꓬꓲ ꓪꓴꓸ ꓕꓲ ꓘꓶꓽ ꓗꓪ ꓠꓬ ꓣꓳ ꓦꓲ ꓗꓪ ꓕꓳ ꓶ ꓠꓴ ꓟꓲ ꓟ ꓪꓴꓸ ꓗꓪ ꓐꓳ ꓠ ꓔꓳꓸ ꓫꓵꓽ ꓥ ꓪ꓿ ꓠꓬꓲꓸ ꓟꓲ ꓣꓳ ꓡꓳ ꓟꓲꓽ ꓟꓵꓽ ꓗꓪ ꓐꓰ ꓕꓯꓸ ꓟꓵꓽ ꓗꓪ ꓡ ꓕꓯ ꓠꓴ ꓣꓳ ꓦꓲ ꓗꓪ ꓢꓲꓽ ꓒ ꓢꓲꓽ ꓟ ꓙꓲꓽ ꓗꓪ ꓙꓳ ꓢꓲ ꓣꓳ ꓦꓲ ꓗꓪ ꓠꓴ ꓟꓲ ꓖꓳ ꓗꓪ ꓓꓵꓽ ꓔ ꓠꓬ ꓠꓴ ꓥ ꓟꓲ ꓕꓯꓸ ꓟꓵꓽ ꓗꓪ ꓟ ꓡ ꓞꓳ ꓚꓵ ꓒꓬꓱꓼ ꓡꓳ ꓫꓵꓽ ꓥ ꓪ꓿ ꓠꓴ ꓟꓲ ꓖꓳ ꓗꓪ ꓟꓽ ꓓꓵꓽ ꓕꓯ ꓮꓽ ꓔꓳˍ ꓡꓰ ꓥꓳ꓿ ꓟꓴꓽ ꓗꓪ ꓗꓴꓷꓼ ꓬꓲ ꓡꓲꓽ ꓥ ꓠꓬ ꓗꓴꓷꓼ ꓡꓲꓽ ꓐꓯ ꓠꓬ ꓪꓴꓸ ꓡꓰ ꓟꓬꓱꓺ ꓟ ꓟꓶꓸ ꓕꓯ ꓙꓵꓽ ꓪ ꓙꓳ ꓢꓴ ꓣꓳ ꓟꓲ ꓟ ꓪꓴꓸ ꓗꓪ ꓓꓵꓽ ꓦ ꓕꓽ ꓠꓽ ꓠꓲ ꓥ ꓖꓶ ꓕꓲ ꓕꓲ ꓗꓴꓷꓼ ꓗꓪ ꓟ ꓡ ꓞꓳ ꓥꓳ ꓐꓯˍ ꓟ ꓠꓲꓹ ꓟ ꓪꓴꓽ ꓓꓴ ꓦ ꓡꓱ ꓐꓳ ꓓꓴ ꓕꓱ ꓡꓱ ꓙꓳˍ ꓟ ꓥꓳ꓿ ꓡꓴꓽ ꓘꓹ 10 ꓕꓱ 20 ꓝꓲꓸ ꓗꓪ ꓡꓳꓸ ꓠꓬ ꓕꓯ ꓬꓰ-ꓢꓴ ꓛꓳꓽ ꓒꓯꓹ 70 ꓣꓳ ꓔꓯ ꓝꓲ ꓩꓴ ꓡ ꓞꓹ ꓗꓹ ꓛꓲ ꓠꓲ ꓲ ꓡ ꓥ ꓙꓳ꓿ ꓮ ꓡꓲ ꓕꓲ ꓣꓳ ꓖꓶ ꓐꓽ ꓧꓶ ꓤ ꓐꓽ ꓧꓶ ꓲ ꓡ ꓚꓳꓹ ꓙꓳ꓿ ꓕꓱ ꓟ ꓫꓵꓽ ꓔ ꓠꓲ ꓛꓳꓽ ꓒꓯꓹ ꓓꓰꓽ ꓜꓴ ꓟ ꓡꓰ ꓔ ꓠꓲ ꓐꓯ ꓕꓯ ꓠꓴ ꓪꓽ ꓜꓴ ꓫꓵꓽ ꓔꓯ ꓔꓲ ꓠꓬꓲ ꓓꓰ ꓗꓹ ꓛꓲ ꓥ ꓐꓯ ꓠꓲ ꓬꓰ-ꓢꓴ ꓡꓰ ꓠ ꓠꓬꓲ ꓩꓴ ꓡ ꓔꓯ ꓮ ꓡꓲ ꓐꓯ ꓮꓽ ꓠꓽ ꓟꓸ ꓒꓽꓳ ꓠꓴ ꓟꓲ ꓗꓪ ꓐꓰ ꓥꓪ ꓠꓴꓽ ꓙꓰ ꓗꓷ ꓕꓽ ꓠꓽ ꓠꓲꓽ ꓠꓽ ꓙꓬ ꓙꓳ ꓗꓽ ꓡ ꓓꓴ ꓟ ꓠꓽ ꓮ ꓡꓲ ꓟꓽ ꓬꓰ ꓔ ꓠꓲ ꓖꓯ ꓥ ꓠꓴꓽ ꓔꓯ ꓠꓽ ꓖꓯ ꓠꓲꓽ ꓠꓽ ꓖꓯ ꓑ ꓕꓲ ꓡꓰ ꓕꓲ ꓡ ꓟꓽ ꓑꓶꓸ ꓐꓯ ꓗꓽ ꓔ ꓪꓳ꓿ ꓠꓴ ꓟꓲ ꓗꓪ ꓐꓰ ꓟꓲ ꓐꓲ ꓜꓰꓽˍ ꓟ ꓡꓰ ꓐꓰ ꓠꓲꓽ ꓮꓽ ꓙꓵ ꓞꓰꓻ ꓡꓰ ꓖꓳ ꓐꓯꓳ꓿ ꓳ ꓡꓱ ꓠꓲ ꓗꓹ ꓛꓲ ꓠꓯ ꓖꓯ ꓮꓸ ꓓꓲꓽ ꓙꓲꓽ ꓗꓪ ꓙꓳˍ ꓐꓳ ꓐꓯ ꓗꓹ ꓠꓬ ꓪ꓿ ꓕꓱ ꓡꓱ ꓐꓯ ꓕꓯ ꓬꓰ-ꓢꓴ ꓠꓲꓹ ꓡꓱ ꓐꓯꓳ꓿ ꓬꓲ ꓠꓴ ꓪꓽ ꓠꓲꓽ ꓕꓱ ꓟ ꓠꓴ ꓪꓽ ꓔꓯ ꓙꓳˍ ꓟ ꓑꓶꓸ ꓓꓴ ꓠ ꓠꓹ ꓟ ꓑꓶꓸ ꓓꓴ ꓮꓸ ꓫꓵ ꓠꓲ ꓗꓹ ꓛꓲ ꓥ꓿ ꓕꓱ ꓫꓵ ꓑꓶꓸ ꓓꓴ ꓗꓹ ꓛꓲ ꓟꓽ ꓓ꓿ ꓠꓴ ꓪꓽ ꓟꓬꓱ ꓠꓬ ꓟꓴꓽ ꓗꓪ ꓗꓪ ꓢꓯꓼ ꓟꓬ ꓕꓳ ꓶ ꓗꓪ ꓟꓬꓱ ꓐꓳ ꓔ ꓟ ꓪꓴꓸ ꓠꓬꓲ ꓪꓴꓸ ꓟ ꓢꓲ ꓒꓵꓽˍ ꓟ ꓟꓬꓱ ꓟ ꓔꓯ ꓟꓽ ꓙꓳˍ ꓥꓳ ꓐꓯ ꓠꓴ ꓠꓬꓲ ꓝꓴ ꓡꓰ ꓮꓽ ꓔꓳ ꓝꓴ ꓗꓹ ꓠꓬ ꓥꓳ꓿ ꓦꓯꓸ ꓖꓳ ꓡꓱ ꓣꓳ ꓟꓲ ꓟ ꓠꓬ ꓪꓴ-ꓢ ꓬꓲ ꓢꓯꓼ ꓟꓬ ꓕꓳ ꓶ ꓗꓪ ꓟꓴꓽ ꓗꓪ ꓗꓴꓷꓼ ꓗꓪ ꓣꓳ ꓟꓲ ꓟ ꓪꓴꓸ ꓗꓪ ꓓꓵꓽˍ ꓕꓽ ꓢꓲ ꓠꓲ ꓗꓹ ꓛꓲ ꓓꓴ ꓟ ꓠꓽ ꓪꓴꓸ ꓟ ꓢꓯꓼ ꓟ ꓟꓲ ꓟꓽ ꓓꓵꓽˍ ꓕꓽ ꓦꓯꓸ ꓟꓯꓼ ꓤ ꓐꓴ ꓡ ꓢꓲ ꓚꓲꓸ ꓚ ꓡ ꓕꓲ ꓠꓬꓲ ꓟ ꓠꓬ ꓣꓳ ꓔꓯ ꓠꓬ ꓬꓲ ꓐꓽ ꓡ ꓞꓳ ꓬꓲ ꓗꓳꓸ ꓡ ꓞꓳ ꓐꓯ ꓡ ꓥꓳ꓿ ꓗꓴꓷꓼ ꓚꓲ ꓡ ꓞꓳ ꓟꓽ ꓢꓪꓸ ꓡ꓿ ꓖꓳ ꓡꓱ ꓠꓬꓲ ꓠꓬꓲꓸ ꓟꓲ ꓣꓳ ꓪꓴ-ꓢ ꓤ ꓠꓱ ꓐꓴ ꓥ ꓟꓲ ꓠꓴ ꓡꓲ ꓪꓴ-ꓢ ꓢꓯꓼ ꓟꓬ ꓕꓳ ꓶ ꓗꓪ ꓟꓬꓱ ꓓꓵꓽˍ ꓡ ꓟꓽ ꓓꓵꓽˍ ꓡ ꓐꓯˍ ꓟ ꓗꓪ ꓐꓰ ꓣꓳ ꓟꓰꓹ ꓠꓬꓲ ꓠ ꓔ꓿ ꓪꓴ-ꓢ ꓤ ꓠꓱ ꓕꓲ ꓣꓳ ꓥ ꓟ ꓐꓰ ꓟꓬꓱ ꓓꓵꓽˍ ꓟ ꓗꓸ ꓚꓵ ꓕꓱ ꓟ ꓠꓽ ꓣꓳ ꓠꓲꓹ ꓟ ꓠꓯꓸꓼ ꓗꓪ ꓓꓵꓽ ꓙˍ ꓟ ꓠꓴ ꓜꓶꓻ ꓠꓴ ꓦꓬꓼ ꓠꓬꓲ ꓗꓪ ꓓꓽ ꓪꓴꓸ ꓠꓬ ꓪꓴ-ꓢ ꓔꓯ ꓚꓬꓹ ꓔ ꓡ꓿ ꓠꓬꓲꓸ ꓟꓲ ꓕꓱ ꓡꓱ ꓥ ꓕꓱ ꓡꓱ ꓥ ꓛꓳꓽ ꓒꓯꓹ ꓠꓲ ꓪꓴꓸ ꓔ ꓠꓲ ꓕꓱ ꓡꓱ ꓔ ꓠꓲ ꓕꓱ ꓡꓱ ꓥ ꓠꓴ ꓓꓵꓽ ꓙˍ꓿ ꓥꓪ ꓠꓲꓹ ꓟ ꓚꓰꓺ ꓗꓪ ꓐꓰ ꓥꓪ ꓓꓻ ꓥꓪ ꓓꓵꓽ ꓙ ꓢꓲ ꓥꓪ ꓢꓲ ꓒꓽ ꓥꓪ ꓢꓯꓼ ꓟꓬ ꓥꓪ ꓐꓱ ꓶ ꓫꓵꓻ ꓙ ꓢꓴ ꓥꓪ ꓪꓴ-ꓢ ꓠꓬ ꓮ ꓕꓯ ꓥ ꓟꓲ ꓠꓻ ꓐ ꓕꓲ ꓪꓴꓸ ꓓꓵ ꓟ ꓥ ꓪ꓿ ꓪꓴ-ꓢ ꓬꓲ ꓡꓯꓼ ꓚꓳꓸ ꓗꓪ ꓓꓰꓽ ꓔꓬ ꓥ꓾ ꓬꓲ ꓐꓯˍ ꓟ ꓡꓰ ꓥꓪ ꓬꓰˍ ꓥ꓾ ꓬꓲ ꓕꓵꓼ ꓪ ꓔꓯ ꓬꓲ ꓕꓳ ꓶ ꓗꓪ ꓙꓳˍ ꓟ ꓡꓰ ꓐꓰ ꓥꓪ ꓒꓵꓽ ꓛꓳ ꓔꓬ ꓥ꓿ ꓥꓪ ꓛꓳˍ ꓟ ꓠꓬ ꓢꓴ ꓠꓲ ꓛꓳ ꓐꓯ ꓢꓲ ꓛꓳ ꓬꓲꓼ ꓟ ꓥ꓿ ꓥꓪ ꓠꓲꓹ ꓟ ꓗꓪ ꓥꓪ ꓓꓻ ꓥꓪ ꓝꓴꓲ ꓟꓽ ꓬꓰˍ ꓟ ꓠꓬ ꓮꓽ ꓐꓽˍ ꓟ ꓔꓯ ꓙꓳˍ ꓠꓬꓲ ꓝꓴꓲ ꓟꓽ ꓬꓰˍ ꓟ ꓟꓽ ꓥ꓿ ꓞꓳ ꓘꓹ ꓞꓳ ꓪꓴꓽ ꓔꓯ ꓙꓳˍ ꓠꓬꓲ ꓟꓽ ꓥ꓿ ꓥꓪ ꓠꓲꓹ ꓟ ꓗꓪ ꓐꓰ ꓥꓪ ꓪꓴ-ꓢ ꓔꓯ ꓙꓳ ꓒꓵꓽˍ ꓟ ꓑꓶꓸ ꓓꓴ ꓕꓲ ꓣꓳ ꓔꓱꓹ ꓗꓷ ꓡꓰ ꓥ ꓟꓲ ꓮ ꓡꓲ ꓗꓷ ꓡꓰ ꓥ ꓟꓲ ꓥꓪ ꓠꓬ ꓪꓴ-ꓢ ꓚꓱꓹ ꓗꓪ ꓕꓲ ꓔꓲ ꓠꓲ ꓜꓶ ꓜꓶ ꓡꓰ ꓫꓱꓽ ꓠꓹ ꓟ